ꓙꓲ-ꓢꓴ ꓔꓯ ꓧꓪꓸ ꓧꓪ꓿ ꓠꓬꓲ ꓠꓬꓲ ꓕꓲ ꓗ ꓕꓲ ꓟꓽ ꓗꓪ ꓬꓲ ꓣꓳ ꓢꓷꓸ ꓔ ꓟ ꓐꓰ ꓕꓲ ꓡꓬ ꓦꓬꓼ ꓠꓬꓲ ꓟꓽ ꓗꓳꓸ ꓪ ꓢꓴ ꓐꓯ ꓖꓴ ꓟꓽ ꓓ ꓙꓳˍ ꓥꓳ꓿ ꓖꓳ ꓡꓱ ꓟꓲ ꓣꓳ ꓔꓯ ꓪꓴ-ꓢ ꓡꓰ ꓬꓲ ꓣꓱꓽ ꓛꓰ ꓤꓶꓻ ꓫꓵ ꓟꓬ ꓫꓵ ꓖꓶˍ ꓟ ꓣꓱꓽ ꓛꓰ ꓠꓯꓸ ꓘꓴꓽ ꓗꓪ ꓣꓳ ꓕꓱ ꓡꓱ ꓗꓳꓸ ꓟꓶˍ ꓠꓬꓲ ꓪꓴ-ꓢ ꓔꓯ ꓮꓽ ꓘꓶꓸ ꓫꓸ ꓟꓳ꓿ ꓖꓳ ꓡꓱ ꓐꓯ ꓠꓽ ꓓꓽ ꓪꓴꓸ ꓗꓪ ꓖꓳ ꓡꓱ ꓐꓯ ꓠꓲꓹ ꓫꓵˍ ꓥ꓿ ꓠꓬꓲ ꓠꓬꓲ ꓟꓶ ꓘꓶ ꓝꓲꓸ ꓗꓪ ꓥ ꓟꓲ ꓥꓪ ꓚꓲ ꓛꓬ ꓔꓯ ꓟꓸ ꓒ ꓗꓪ ꓐꓰ ꓥ ꓟꓸ ꓟꓲ ꓗꓪ ꓐꓰ ꓖꓳ ꓡꓱ ꓕꓱ ꓡꓱ ꓠꓴ ꓕꓲ ꓧꓪꓹ ꓔꓯ ꓢꓯꓼ ꓖꓶ ꓓꓴ ꓬꓰ ꓡꓯꓼ ꓐꓯ ꓢꓲ ꓠꓲ ꓐꓯ ꓡ ꓠꓬꓲ ꓕꓱ ꓡꓱ ꓘꓳ ꓣꓴ ꓗꓷ ꓫꓵꓽ ꓥꓳ꓿ ꓬꓲ ꓪꓴꓸ ꓕꓽ ꓞꓳ ꓥꓳ ꓟ ꓗꓹ ꓗꓸ ꓠꓹ ꓪꓴꓸ ꓫꓵꓽ ꓪꓴ-ꓢ ꓬꓲꓻ ꓙ ꓠꓲ ꓓꓻ ꓡ ꓐ ꓕꓲ ꓫꓸ ꓕꓱ ꓟ ꓠꓽ ꓠꓽ ꓔꓲ ꓗꓹ ꓣꓳ ꓫꓵꓽ ꓠꓬ ꓞꓲꓼ ꓓꓳ ꓦ ꓐꓯ ꓮ ꓔꓯ ꓬꓲꓻ ꓬꓲꓼ ꓡꓰ ꓗꓹ ꓣꓳ ꓢꓯꓼ ꓗꓷ ꓡꓰ ꓫꓵꓸ ꓟ ꓠꓽ ꓠꓽ ꓖꓳ ꓐꓯ ꓖꓳ ꓫꓵꓽ ꓠꓬꓲ ꓫꓵꓽ ꓠꓬꓲ ꓪꓽ ꓐꓯ ꓔꓬ ꓮ ꓑꓸ ꓟꓽ ꓦ ꓖꓶ ꓜꓯꓼ ꓡ ꓔ ꓪꓽ ꓡꓰ ꓔ ꓠꓲ ꓟꓸ ꓟꓲ ꓕꓲ ꓝꓲꓸ ꓵ ꓢꓲ ꓡꓯ ꓖꓳ ꓐꓯ ꓬꓳ-ꓦ ꓕꓳ 6 ꓕꓱ ꓬꓳ-ꓦ ꓕꓳ 6 ꓕꓱ 25 ꓝꓲꓸ ꓗꓪ ꓚꓳ 27 ꓝꓲꓸ ꓗꓪ ꓛꓲ ꓥꓪ ꓕꓲ ꓗꓪ ꓚꓳ ꓵ ꓩꓴ ꓡ ꓕꓲ ꓗꓪ ꓐꓰ ꓵ ꓩꓴ ꓡ ꓠꓲ ꓬꓲꓻ ꓡꓴꓽ ꓐꓱ ꓗꓳ ꓐꓽ ꓢꓲ ꓗꓪ ꓬꓲ ꓔꓯ ꓧꓪ ꓟꓶ ꓗꓷ ꓠꓬ ꓟꓸ ꓒꓽꓳ ꓠꓴ ꓕꓻ ꓮ ꓕꓯꓽ ꓡꓰ ꓛꓲ ꓡ ꓡ ꓐꓰ ꓠꓽ ꓠꓬꓲˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓠꓴ ꓪꓽ ꓥꓪ ꓔꓯ ꓧꓪꓸ ꓟ ꓠꓬ ꓢꓷꓸ ꓡꓰ ꓓꓴ ꓟꓳꓻ ꓗꓷ ꓠꓬꓲ ꓟꓽ ꓥ꓿ ꓑ ꓑ ꓤ ꓐꓳ ꓡꓰ ꓠꓬꓲ ꓥ ꓡꓳ꓿ 27 ꓝꓲꓸ ꓟ ꓐꓬ ꓡꓰ ꓓꓻˍ ꓟ ꓤ ꓓꓴ ꓑꓶꓸ ꓓꓴ ꓓꓴˍ ꓡꓰ ꓕꓽ ꓢꓯꓼ ꓕꓴ ꓕꓲ ꓞꓲꓼ ꓕꓲ ꓑ ꓟ ꓢꓯꓼ ꓟꓬ ꓗꓪ ꓛꓲ ꓓꓹ ꓘꓴˍ ꓟ ꓡ ꓞꓳ ꓮ ꓐꓲ ꓡꓰ ꓠꓴ ꓪꓽ ꓔꓯ ꓖꓶ ꓡ ꓠꓯꓹ ꓟ ꓤ ꓓꓴ ꓔꓯ ꓧꓪꓸ ꓢꓯꓼ ꓕꓴ꓿ ꓮ ꓡꓲꓳ ꓐꓯ ꓠꓬ ꓐꓹ ꓐ ꓪꓴ-ꓢ ꓡꓰ ꓬꓲ ꓕꓯꓽ ꓢꓲ ꓗꓪ ꓓꓽ ꓔꓳꓹˍ ꓟ ꓔꓳꓹ ꓠꓷꓼ ꓓꓴ ꓔꓳꓹ ꓠꓷꓼ ꓗꓷꓳ ꓐꓯˍ ꓡꓳ꓿ ꓮ ꓓꓽ ꓬꓲ-ꓢ-ꓬ ꓕꓳ ꓶ ꓟ ꓖꓶ ꓵ ꓠꓬꓲ ꓢꓲ ꓡꓯ ꓥ ꓡꓰ ꓮ ꓠꓬꓲ ꓝꓲꓸ ꓟꓽ ꓥ ꓪ ꓫꓬ꓿ ꓬꓲ-ꓢ-ꓬ ꓕꓳ ꓶ 55 ꓕꓱ 6 ꓝꓲꓸ ꓟ ꓬꓲ-ꓢ-ꓬ ꓕꓳ ꓶ 55 ꓕꓱ 6 ꓝꓲꓸ ꓗꓪ ꓖꓳ ꓟ ꓖꓶ ꓕꓱ ꓗꓪ ꓚꓳ ꓔꓲ ꓵ ꓩꓴ ꓡ ꓠꓲ ꓬꓲ-ꓢ-ꓬ ꓕꓳ ꓶ 55 ꓕꓱ 6 ꓝꓲꓸ ꓬꓲꓻ ꓧꓳꓽ ꓧꓪꓽ ꓔꓯ ꓧꓪ ꓟꓶ ꓓꓻ ꓢꓰꓽ ꓕꓯ ꓡꓰ ꓬꓲ ꓔꓯ ꓧꓪ꓾ ꓬꓲ ꓕꓲ ꓞꓹ ꓢꓰꓽ ꓕꓯ ꓡꓰ ꓬꓲ ꓔꓯ ꓘꓴꓻ ꓓꓰꓽ꓿ ꓝꓮꓲ ꓕꓲ ꓧꓪꓹ ꓵ ꓠꓲ ꓬꓲꓻ ꓧꓳꓽ ꓧꓪꓽ ꓔꓯ ꓧꓪ ꓟꓶ ꓓꓻ ꓢꓰꓽ ꓕꓯ ꓡꓰ ꓬꓲ ꓔꓯ ꓧꓪ꓾ ꓬꓲ ꓕꓲ ꓞꓹ ꓢꓰꓽ ꓕꓯ ꓡꓰ ꓬꓲ ꓔꓯ ꓘꓴꓻ ꓓꓰꓽ꓿ ꓥ ꓪ ꓟꓸ ꓟꓲ ꓝꓲ ꓠꓲꓹ ꓐꓯ ꓖꓶ ꓙꓳ ꓫꓵꓽ ꓖꓶ ꓕꓲ ꓠꓬꓲ ꓝꓲ ꓟ ꓓꓰꓽ ꓟ ꓓꓳ ꓵ ꓢꓯꓼ ꓠꓲ ꓟꓲ ꓟꓲ ꓠꓬ ꓟꓸ ꓟꓲ ꓪꓴꓸ ꓓꓴ ꓠꓬ ꓧꓪ ꓐꓯ ꓢꓲ ꓠꓬꓲ ꓖꓳ ꓡꓱ ꓛꓬ ꓠꓲ ꓫꓬ ꓡꓰ ꓧꓪ ꓐꓱ ꓫꓵ ꓟꓸ ꓟꓲ ꓪꓴꓸ ꓓꓴ ꓗꓷ ꓥ ꓢꓲ ꓖꓳ ꓡꓱ ꓔꓯ ꓔꓴ ꓗꓪ ꓠ ꓠꓹ ꓢꓴ ꓐꓱ ꓶ ꓐꓰ ꓥ ꓠꓬ ꓳ-ꓡ-ꓬꓲ ꓗꓪ ꓑ ꓙꓽ ꓢꓴ ꓐꓱ ꓶ ꓥꓪ ꓚꓲ ꓛꓬ ꓐꓱ ꓶ ꓒꓬꓱꓼ ꓡ ꓠꓹ ꓟ ꓟꓸ ꓟꓲ ꓔꓯ ꓧꓶꓸ ꓕꓯ ꓮ ꓔꓲꓸ ꓤ ꓕꓲ ꓠꓬꓲ ꓘꓶꓽ ꓛꓲ ꓪꓽ ꓘꓴ ꓢꓯꓼ ꓠꓲ ꓐꓯ ꓘꓶꓽ ꓢꓲ ꓒꓽ ꓐꓹ ꓐ ꓪꓴ-ꓢ ꓠꓴ ꓔꓯ ꓫꓸ ꓟꓳ ꓠꓴ ꓔꓯ ꓒꓵꓽ ꓗꓴ ꓞꓲ ꓐꓹ ꓐ ꓠꓴ ꓠꓬ ꓟꓲ ꓓꓳꓽ ꓖꓶ ꓒꓴꓽ ꓡꓳ꓿ ꓪꓴꓸ ꓓꓴ ꓕꓱꓼ ꓒꓴꓽ ꓡꓳ꓿ ꓠꓴ ꓮ ꓡꓲ ꓐꓰ ꓪꓽ ꓠꓬꓲ ꓖꓴ ꓡꓰ ꓢꓴ ꓠꓱꓸ ꓐꓯꓼ ꓟꓽ ꓙꓳ꓿ ꓪꓴ-ꓢ ꓠꓴ ꓣꓱꓽ ꓛꓰ ꓠꓯꓸ ꓘꓶꓽ ꓗꓪ ꓕꓱ ꓡꓱ ꓠꓬꓲ ꓠꓬꓲ ꓟꓶ ꓘꓶꓽ ꓞꓲ ꓗꓪ ꓥ ꓟꓲ ꓧꓪꓸ ꓧꓪ ꓕꓱ ꓡꓱ ꓜꓲ ꓡꓯꓽ ꓘꓳ ꓢꓲ ꓠꓬꓲ ꓠꓴ ꓐꓯ ꓘꓶꓽ ꓗꓪ ꓐꓰ ꓥꓪ ꓠꓴꓽ ꓕꓱ ꓡꓱ ꓓꓴꓽ ꓙꓽ ꓖꓪꓽ ꓠꓬꓲ ꓠꓹ ꓟ ꓬꓲ ꓙꓵꓹ ꓕꓱ ꓡꓱ ꓘꓳ ꓣꓴ ꓟꓶ ꓠꓬꓲ ꓫꓸ ꓟꓳ ꓪ꓿ ꓕꓱ ꓟ ꓐꓯ ꓘꓶꓽ ꓑ ꓙꓽ ꓢꓴ ꓮꓽ ꓙꓵ ꓠꓬ ꓦ ꓗꓪ ꓧꓪꓸ ꓛꓲꓽ ꓓꓴ ꓒꓬꓱꓼ ꓡ ꓢꓲ ꓠꓬꓲ ꓥꓪ ꓚꓲ ꓛꓬ ꓐꓰ ꓑ ꓙꓽ ꓢꓴ ꓚꓳ ꓒꓯꓹ ꓮꓽ ꓙꓵ ꓠꓬ ꓦ ꓗꓪ ꓢꓲ ꓡꓲ ꓓꓴ ꓧꓪꓸ ꓛꓲꓽ ꓓꓴ ꓜ ꓟꓳ ꓓꓴ ꓒꓬꓱꓼ ꓡ ꓠꓹ ꓟ ꓠꓴ ꓐꓯ ꓘꓶꓽ ꓒꓬꓱꓼ ꓡ ꓝꓲ ꓐꓰ ꓢꓲ ꓒꓽ ꓬꓰ-ꓢꓴ ꓟꓲ ꓗꓪ ꓐꓰ ꓕꓲ ꓥꓳ꓿ ꓕꓱ ꓡꓱ ꓒꓬꓱꓼ ꓡ ꓝꓲ ꓧꓪ ꓐꓯ ꓓꓴ ꓕꓲ ꓘꓶꓽ ꓟ ꓔꓯ ꓬꓲ ꓓꓴ ꓬꓲ ꓕꓲ ꓟꓶ ꓗꓷ ꓖꓳ ꓡꓱ ꓗꓷ ꓗꓷ ꓟ ꓐꓰ ꓕꓲ ꓡꓰ ꓧꓪ ꓐꓯ ꓓꓴ ꓕꓲ ꓘꓶꓽ ꓟ ꓔꓯ ꓟꓳꓻ ꓔꓯ ꓤ ꓫꓸ ꓕꓱ ꓠꓲꓹ ꓫꓵˍ ꓣꓳ ꓟꓲ ꓠꓯ ꓞꓳ ꓤ ꓠꓬ ꓕꓲ ꓫꓵꓽ ꓫꓵꓽ ꓧꓪ ꓟ ꓪꓴꓸ ꓡꓰ ꓮꓽ ꓟꓯꓹ ꓫꓵꓽ ꓗꓪ ꓧꓪ ꓟ ꓙꓳˍ ꓥꓳ ꓡꓰ꓿ ꓪꓴꓽ ꓛꓰ ꓧꓪ ꓙꓳ꓾ ꓮ ꓣꓱꓽ ꓤ ꓧꓪ ꓙꓳ꓾ ꓡꓳ ꓪꓴꓸ ꓟꓽ ꓧꓪ ꓥꓳ ꓡꓰ꓿ ꓮ ꓧꓹ ꓤ ꓮ ꓧꓹ ꓤ ꓢ ꓪꓴꓸ ꓠꓬ ꓧꓪ ꓟꓽ ꓛꓬ ꓥꓳ ꓡꓰ꓿ ꓮ ꓣꓱꓽ ꓤ ꓧꓪ ꓠꓴ ꓕꓲ ꓫꓵꓽ ꓫꓵꓽ ꓤ ꓧꓪ ꓟ ꓮꓸ ꓠꓬꓲꓽ ꓤ ꓧꓪ ꓪꓴꓽ ꓫꓵꓽ ꓥꓳ ꓡꓰ꓿ ꓖꓳ ꓡꓱ ꓥ ꓠꓬ ꓠꓱꓸ ꓐꓯꓼ ꓐꓯ ꓖꓶ ꓒꓴ ꓧꓪ ꓟ ꓒꓴ ꓧꓪ ꓟ ꓖꓶ ꓮꓽ ꓟꓯꓹ ꓫꓵꓽ ꓙꓳˍ ꓥꓳ ꓡꓰ꓿ ꓒ ꓗꓸ ꓟꓴꓽ ꓗꓪ ꓐꓯ ꓠꓬ ꓪꓰ ꓧꓪ ꓟ ꓥꓳ ꓡꓰ꓿ ꓫꓵꓻ ꓧꓪ ꓟ ꓫꓵꓻ ꓚꓴ ꓔ ꓟ ꓚꓴ ꓔ ꓟ ꓖꓶ ꓧꓪ ꓪꓴꓽ ꓫꓵꓽ ꓥꓳ ꓡꓰ꓿ ꓧꓪ ꓧꓪ ꓐꓯ ꓕꓽ ꓟꓲ ꓠꓯ ꓗꓪ ꓠꓽ ꓧꓪ ꓟ ꓠꓬ ꓕꓲ ꓐꓱ ꓐꓱ ꓟ ꓠꓬ ꓟꓬꓽ ꓟꓬꓽ ꓠꓬꓲ ꓟ ꓐꓯ ꓛꓳ ꓮꓽ ꓘꓶꓸ ꓧꓪ ꓫꓸ ꓔ ꓪꓴꓽ ꓫꓵꓽ ꓖꓳ ꓡꓱ ꓙꓳˍ ꓟ ꓔꓯ ꓣꓳ ꓔꓳꓹ ꓜꓳꓽ ꓟꓶˍ ꓕꓱ ꓡꓱ ꓢꓷ ꓪ ꓓꓻ ꓥ꓿ ꓕꓲ ꓐꓱ ꓐꓱ ꓟ ꓠꓬ ꓮꓽ ꓘꓶꓸ ꓖꓶ ꓧꓪ ꓟꓽ ꓛꓲ ꓖꓳ ꓡꓱ ꓢ ꓢ ꓤ ꓖꓳ ꓡꓱ ꓟꓶ ꓓꓻ ꓪꓴꓽ ꓫꓵꓽ ꓙꓳˍ ꓫꓵꓻ ꓟ ꓪꓰ ꓟ ꓐꓯ ꓧꓪ ꓠꓲ ꓣꓳ ꓧꓪ ꓠꓬꓲ ꓚꓴ ꓚꓳ ꓢꓴ ꓖꓶ ꓠꓬꓹ ꓐꓷˍ ꓥꓳ ꓡꓰ꓿ ꓮꓽ ꓘꓶꓸ ꓧꓪ ꓫꓸ ꓔ ꓪꓴꓽ ꓫꓵꓽ ꓥ꓿ ꓥꓪ ꓖꓶ ꓧꓶꓸ ꓕꓯ ꓕꓽ ꓒ ꓗꓸ ꓗꓪ ꓡꓰ ꓪꓰ ꓚꓴ ꓔꓶˍ ꓥꓳ ꓡꓰ꓿ ꓪꓴꓸ ꓡꓰ ꓚꓴ ꓠꓬꓲ ꓪꓰ ꓖꓶ ꓚꓳ ꓒꓯꓹ ꓪꓴꓸ ꓔ ꓔꓲ ꓪ ꓕꓽ ꓠꓽ ꓙꓽ ꓟ ꓡꓰ ꓪꓴꓸ ꓠꓬꓲ ꓟꓽ ꓚꓴ ꓔ ꓢꓲꓽ ꓟ ꓣꓳ ꓟ ꓪ ꓪ ꓡꓯ ꓑꓳ ꓐꓯˍ ꓥꓳ ꓡꓰ꓿ ꓮꓽ ꓘꓶꓸ ꓟꓴˍ ꓥꓳ ꓡꓰ ꓪ ꓚꓴ ꓟ ꓕꓲ ꓘꓳꓼ ꓗꓷ ꓕꓽ ꓠꓽ ꓪꓴꓸ ꓟ ꓪ ꓡꓰ ꓚꓪ ꓕꓱ ꓡꓱ ꓡꓲ ꓑꓯꓸ ꓚꓳ ꓡꓳ ꓡꓳ ꓟ ꓪꓴꓸ ꓡꓰ ꓪꓴꓸ ꓡꓰ ꓚꓪ ꓚꓴ ꓛꓲ ꓫꓬ ꓟ ꓪꓽ ꓜꓲꓽ ꓟ ꓪꓽ ꓜꓲꓽ ꓟ ꓡꓳ ꓘꓳꓽ ꓗ ꓣꓱ ꓫꓵ ꓡꓳ ꓘꓳꓽ ꓟ ꓪꓽ ꓜꓲꓽ ꓪꓴꓸ ꓡꓰ ꓪꓽ ꓜꓲꓽ ꓟ ꓡꓳ ꓘꓳꓽ ꓪꓴꓸ ꓡꓰ ꓗ ꓣꓱ ꓠꓯ ꓒ ꓗꓸ ꓟ ꓪꓰ ꓚꓴ ꓔ ꓐꓯ ꓠꓴ ꓪꓽ ꓜꓲꓽ ꓟ ꓕꓱ ꓡꓱ ꓔꓳ ꓔꓳ ꓚꓳ ꓩꓴ ꓚꓳ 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 ꓩꓴ ꓪꓴꓸ ꓟ ꓠꓽ ꓗꓸ ꓠꓯꓸ ꓠꓽ ꓡꓳ ꓘꓳꓽ ꓗ ꓚꓪ ꓡꓳ ꓘꓳꓽ ꓟ ꓪꓽ ꓜꓲꓽ ꓢꓴ ꓝꓮꓲ ꓐꓯ ꓪꓴꓸ ꓗ ꓡꓳ ꓫꓵ ꓐꓯ ꓠꓲꓹ ꓫꓸ ꓪꓰ ꓧꓪ ꓟ ꓠꓽ ꓗꓪ ꓠꓯ ꓮ ꓠꓬꓲ ꓟꓽ ꓞꓲ ꓧꓪ ꓫꓸ ꓪ ꓫꓵ ꓥ ꓐꓷ꓿ ꓖꓳ ꓦꓬꓼ ꓠꓬꓲ ꓗꓪ ꓪꓸ ꓙ ꓟꓽ ꓙꓳ ꓕꓽ ꓥꓳ ꓡꓰ ꓧꓳ ꓓꓱꓽ ꓟ ꓧꓳ ꓗꓸ ꓟ ꓕꓲ ꓪꓴꓽ ꓔ ꓠꓴ ꓟ ꓕꓲ ꓡꓰ ꓕꓱ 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 ꓓꓶ ꓥ ꓢꓲ ꓠꓲ ꓜꓽ ꓡꓰ ꓛꓶ ꓥ ꓢꓲ ꓠꓲ ꓮꓸ ꓔꓳ ꓗꓪ ꓛꓴ ꓥ ꓢꓲ ꓕꓲ ꓓꓶ ꓢꓲ ꓠꓲ ꓪꓴꓸ ꓡꓰ ꓜꓽ ꓡꓰ ꓕꓲ ꓡꓰ ꓒꓴ ꓜꓲ ꓓ ꓛꓶ ꓡꓰ ꓪꓴꓸ ꓡꓰ ꓮ ꓥ ꓐꓱ ꓜꓲ ꓘꓴ ꓡꓰ ꓪꓴꓸ ꓡꓰ ꓛꓬ ꓥꓳ ꓕꓲ ꓪꓽ ꓠꓯ ꓥꓳ ꓡꓰ ꓕꓲ ꓠꓬꓲ ꓐꓱ ꓶ ꓟ ꓕꓲ ꓠꓬꓲ ꓪꓴꓸ ꓡꓰ ꓓꓶ ꓫꓵ꓿ ꓮ ꓟ ꓗꓷ ꓗꓪ ꓶˍ ꓟ ꓮ ꓢꓳ ꓐꓯ ꓪꓽ ꓡꓰ ꓖꓶ ꓡꓰ ꓚꓲ ꓐꓯ ꓟ ꓗꓪ ꓮ ꓠꓬꓲ ꓟꓽ ꓞꓲ ꓩꓴ ꓫꓬ ꓐꓯ ꓢꓯ ꓓꓽ ꓐꓲ ꓕꓲ ꓪꓴ ꓡꓯꓹ ꓑꓳ ꓔꓴ ꓮ ꓔꓴ ꓐꓯ ꓠꓴ ꓠꓲ ꓥꓳ ꓡꓰ ꓓꓽ ꓐꓲ ꓔ ꓟ ꓕꓲ ꓪꓴ ꓬꓲ ꓓꓽ ꓟ ꓪꓴꓸ ꓟ ꓡꓰ ꓕꓲ ꓪꓴꓸ ꓡꓰ ꓓꓶ ꓫꓵ꓿ ꓮ ꓠꓬꓲ ꓓꓶ ꓡꓰ ꓙꓳ ꓟꓽ ꓖꓰ ꓬꓰ ꓮ ꓠꓬꓲ ꓓꓶ ꓡꓰ ꓟꓽ ꓖꓰ ꓬꓰ ꓮ ꓠꓬꓲ ꓛꓶ ꓥ ꓡꓰ ꓦ ꓟ ꓗꓹ ꓕꓲ ꓒꓴ ꓛꓶ ꓥ ꓡꓰ ꓠꓲ ꓪꓴꓸ ꓠꓯ ꓟꓽ ꓘꓶꓽ ꓓꓽ ꓛꓶ ꓥ ꓠꓴ ꓠꓯ ꓠꓯ ꓕꓽ ꓪꓴꓸ ꓡꓰ ꓕꓲ ꓠꓬꓲ ꓐꓱ ꓟ ꓪꓴꓸ ꓡꓰ ꓪꓴꓸ ꓟ ꓡꓰ ꓟꓳꓼ ꓡꓳ ꓕꓽ ꓓꓶ ꓢꓴ ꓟ ꓪꓴꓸ ꓡꓰ ꓕꓲ ꓠꓬꓲ ꓢꓲ ꓪꓴꓸ ꓡꓰ ꓐꓯ ꓠꓲꓹ ꓫꓵˍ ꓟ ꓠꓬ ꓪꓴꓸ ꓡꓰ ꓮꓽ ꓘꓶꓸ ꓧꓪ ꓫꓸ ꓔꓳ ꓫꓵꓽ ꓥ ꓐꓳ ꓣꓱꓽ ꓟꓽ ꓧꓪ ꓠꓲ ꓫꓵꓽ ꓚꓬꓴ ꓓ ꓠꓴ ꓟ ꓤꓶ ꓪꓴꓸ ꓠꓬꓲ ꓗꓪ ꓛꓲ ꓔꓬ ꓫꓵꓽ ꓖꓶ ꓚꓴ ꓠꓬꓲ ꓪꓴꓸ ꓡꓰ ꓪꓴꓸ ꓠꓬꓲ ꓔꓬ ꓟꓽ ꓬꓰ ꓣꓱꓽ ꓟ ꓠꓽ ꓢꓴ ꓐꓯ ꓪ ꓡꓰ ꓪꓴꓸ ꓡꓰ ꓶˍ ꓟ ꓔꓯ ꓪꓴꓸ ꓡꓰ ꓤ ꓟꓽ ꓠꓬꓲ ꓚꓴ ꓣꓱꓽ ꓫꓬ ꓐꓳ ꓢꓯꓸ ꓠꓲ ꓪꓴꓸ ꓖꓳ ꓦꓬꓼ ꓠꓬꓲ ꓗꓪ ꓠꓽ ꓶˍ ꓟ ꓠꓽ ꓪꓴꓸ ꓡꓰ ꓥ ꓣꓱꓽ ꓧꓪ ꓟ ꓠꓽ ꓟꓽ ꓒꓴ ꓫꓬ ꓠꓯ ꓮ ꓠꓬꓲ ꓙꓲ ꓫꓵꓽ ꓮ ꓠꓹ ꓕꓲ ꓟ ꓙꓲˍ ꓪ ꓡꓰ ꓟꓳꓻ ꓡꓰ ꓥꓳ ꓡꓰ ꓟꓽ ꓒꓴ ꓫꓵꓽ꓿ ꓮ ꓟꓶ ꓦꓬꓼ ꓠꓬꓲ ꓗꓪ ꓖꓳ ꓡꓱ ꓟꓽ ꓥ ꓐꓷ ꓬꓲ ꓧꓪꓽ ꓡꓰ ꓮꓽ ꓙꓵ ꓪꓴꓽ ꓙꓲ ꓬꓰ ꓐꓷ꓿ ꓖꓳ ꓦꓬꓼ ꓠꓬꓲ ꓗꓪ ꓠꓽ ꓠꓴ ꓟꓽ ꓪ ꓕꓽ ꓣꓳ ꓡꓰ ꓢꓴ ꓥꓪ ꓐꓯ ꓪ ꓠꓽ ꓫꓴ ꓡꓰ ꓪꓴꓸ ꓡꓰ ꓡꓽ ꓡꓳ ꓫꓵꓽ ꓖꓳ ꓛꓲ ꓡꓳ ꓔ ꓪ ꓠꓯ꓿ ꓮ ꓟꓶ ꓦꓬꓼ ꓠꓬꓲ ꓗꓪ ꓠꓽ ꓟꓽ ꓪ ꓐꓯ ꓡꓰ ꓬꓲ ꓧꓪꓽ ꓟ ꓪꓴꓸ ꓡꓰ ꓮꓽ ꓙꓵ ꓪꓴꓽ ꓠꓹ ꓪ ꓫꓬ ꓐꓷ꓿ ꓖꓳ ꓦꓬꓼ ꓠꓬꓲ ꓥꓪ ꓠꓴꓽ ꓚꓬꓴ ꓕꓽ ꓠꓽ ꓬꓲ ꓚꓱꓹ ꓗꓪ ꓥ ꓠꓴꓽ ꓙꓳ ꓚꓬꓴ ꓕꓽ ꓥꓳ ꓫꓬꓼ ꓛꓳ ꓒꓽ ꓔꓶ ꓡꓲ ꓢꓴ ꓔꓶ ꓣꓳ ꓪꓴꓸ ꓡꓰ ꓕꓲ ꓓꓶꓽ ꓔ ꓢꓴ ꓠꓲ ꓡꓰ ꓮꓽ ꓟꓯꓹ ꓚꓴ ꓮꓽ ꓟꓯꓹ ꓣꓳ ꓔꓬ ꓟ ꓮ ꓢꓳ ꓐꓯ ꓪ ꓣꓱꓽ ꓧꓪ ꓟ ꓠꓽ ꓦꓲ ꓙꓱ ꓠꓽ ꓚꓳ ꓪ ꓠꓯ ꓕꓲ ꓡꓰ ꓮ ꓟꓶ ꓐꓯ ꓖꓶ ꓮ ꓠꓬꓲ ꓪ ꓡꓰ ꓢ ꓖꓶ ꓪ ꓫꓵꓽ ꓡꓰ ꓪꓴꓽ ꓗ ꓐꓯ ꓖꓶ ꓮ ꓢꓳ ꓐꓯ ꓪ ꓟꓶ ꓕꓲ ꓢ ꓖꓶ ꓠꓴ ꓕꓲ ꓪꓴꓽ ꓟ ꓡꓰ ꓪ ꓡꓰ ꓮ ꓫꓵꓽ ꓧꓪ ꓐꓯ ꓓꓴ ꓠꓽ ꓙꓳ ꓡꓰ ꓕꓲ ꓓꓰ ꓪꓴꓽ ꓠꓹ ꓪ ꓫꓵꓽ ꓥ ꓐꓷ꓿ ꓖꓳ ꓟ ꓔꓯ ꓖꓳ ꓡꓱ ꓐꓯ ꓥꓳ ꓪ ꓕꓽ ꓥꓪ ꓧꓪ ꓢꓴ ꓖꓶ ꓠꓬꓲ ꓐꓷ ꓥꓳ꓿ ꓥꓪ ꓖꓶ ꓧꓪ ꓫꓸ ꓔꓳ ꓫꓵꓽ ꓙꓳ ꓥ ꓬꓲ ꓔꓶ ꓥꓳ ꓡꓰ ꓧꓪ ꓢꓺꓳ ꓫꓵꓽ ꓬꓲ ꓔꓶ ꓙꓳ ꓥ꓿ ꓧꓪ ꓟ ꓔꓯ ꓟꓳꓸ ꓠꓬ ꓖꓳ ꓘꓶꓻ ꓖꓳ ꓡꓯꓼ ꓐꓯ ꓠꓲ ꓖꓳ ꓡꓱ ꓥ ꓟꓲ ꓧꓪ ꓢ ꓟ ꓠꓽ ꓕꓲ ꓫꓵꓽ ꓙꓳ ꓐꓷ꓿ ꓧꓪ ꓢ ꓟ ꓠꓬ ꓫꓵꓽ ꓥ ꓐꓯ ꓕꓽ ꓪꓴ-ꓢ ꓐꓯ ꓘꓶ ꓪꓴ-ꓢ ꓔꓯ ꓢꓲ ꓒꓽ ꓬꓰ-ꓢꓴ ꓪꓴ-ꓢ ꓔꓯ ꓧꓪ ꓟ ꓧꓪ ꓢ ꓐꓷ ꓖꓳ ꓟ ꓮꓸ ꓫꓵ ꓑꓶꓸ ꓓꓴ ꓐꓯ ꓠꓬ ꓟꓸ ꓟꓲ ꓗꓪ ꓐꓯ ꓔ ꓥꓳ ꓡꓰ꓿ ꓔꓯ ꓗꓪ ꓬꓲ-ꓢ-ꓬ ꓕꓳ ꓶ ꓢꓳ ꓞꓹ 55 ꓕꓱ ꓗꓪ ꓖꓶ ꓵ ꓗꓷꓳ꓿ ꓬꓲ ꓧꓪ ꓔꓯ ꓧꓪ ꓟꓶ ꓓꓻ ꓢꓰꓽ ꓕꓯ ꓡꓰ ꓬꓲ ꓔꓯ ꓧꓪ ꓖꓳ ꓡꓱ ꓐꓯ ꓔ ꓟ ꓬꓲ ꓕꓲ ꓞꓹ ꓢꓰꓽ ꓕꓯ ꓡꓰ ꓬꓲ ꓔꓯ ꓘꓴ ꓓꓰ ꓖꓳ ꓡꓱ ꓐꓯ ꓔ꓿ ꓕꓱ ꓟ ꓔꓯ ꓠꓬ ꓠꓱꓸ ꓐꓯ ꓟꓸ ꓟꓲ ꓝꓲ ꓐꓯ ꓕꓽ ꓠꓬ ꓟꓴꓽ ꓖꓪ ꓕꓳ ꓶ ꓤ ꓖꓶ ꓘꓶꓸ ꓐꓯ ꓔ꓿ ꓪꓴꓸ ꓡꓰ ꓘꓴ ꓮ ꓡꓲ ꓥ ꓘꓴ ꓓꓰ ꓬꓲ ꓝꓲꓸ ꓙꓳˍ ꓕꓯ ꓧꓪ ꓐꓱ ꓫꓵꓽ ꓮꓽ ꓟꓯꓹ ꓙꓳˍ꓿ ꓧꓪ ꓢꓴ ꓠꓬ ꓬꓲ ꓠ ꓪꓴ-ꓢ ꓠꓬꓲ ꓓꓽ ꓔꓳꓹ ꓖꓶˍ ꓥꓳ ꓐꓱ ꓫꓵꓽ ꓖꓽ ꓗꓷ ꓙꓳˍ ꓥꓳ ꓡꓰ ꓟꓸ ꓟꓲ ꓝꓲ ꓠꓬ ꓟꓽ ꓐꓯ ꓔꓬ꓿ ꓖꓳ ꓡꓱ ꓥ ꓐꓳ ꓓꓴ ꓪꓴ-ꓢ ꓔꓯ ꓠꓬ ꓧꓪ ꓢ ꓐꓴ ꓧꓪ ꓢꓴ ꓡ ꓞꓳ ꓪ ꓫꓵꓽ ꓡ ꓞꓳ ꓥ ꓡꓰ ꓥ ꓪꓴ-ꓢ ꓔꓯ ꓧꓪ ꓢꓴ ꓠꓬ ꓧꓪ ꓟꓶ ꓓꓻ ꓥ ꓐꓯ ꓠꓲꓹ ꓫꓱ ꓫꓵꓽ ꓖꓳ ꓡꓱ ꓥ ꓐꓷ꓿ ꓖꓳ ꓡꓱ ꓥ ꓟꓲ ꓪꓴ-ꓢ ꓡꓰ ꓬꓲ ꓝꓲꓸ ꓬꓲ ꓙꓵꓹ ꓢꓰꓽ ꓔ ꓟ ꓔꓯ ꓠꓬ ꓣꓳꓽ ꓮꓽ ꓙꓵ ꓢꓴ ꓢꓷꓸˍ ꓟ ꓐꓰ ꓕꓲ ꓡꓰ ꓣꓱꓽ ꓛꓰ ꓦꓬꓼ ꓠꓬꓲ ꓖꓴ ꓠꓹ ꓟˍ ꓟꓲ ꓠꓶꓽ ꓡ ꓔꓬꓳ ꓐꓯ ꓟ ꓣꓳ ꓮꓽ ꓙꓵ ꓢꓴ ꓠꓬꓲ ꓠꓬꓲ ꓔꓳꓹ ꓜꓳꓽ ꓔꓬ ꓟ ꓗꓪ ꓐꓰˍ ꓟꓲ ꓖꓳ ꓡꓱ ꓚꓬꓹ ꓪ ꓓꓽ ꓟ ꓥꓳ꓿ ꓖꓳ ꓡꓱ ꓥ ꓟ ꓑꓶꓸ ꓓꓴ ꓬꓲꓻ ꓧꓪ ꓔꓯ ꓧꓪ ꓟꓶ ꓓꓻ ꓢꓰꓽ ꓕꓯ ꓧꓪ ꓬꓲ ꓔꓯ ꓧꓪ ꓖꓳ ꓡꓱ ꓐꓯ ꓔ꓿ ꓖꓳ ꓡꓱ ꓥ ꓟ ꓑꓶꓸ ꓓꓴ ꓮꓽ ꓢꓳ ꓢꓯꓸ ꓐꓯ ꓗꓷ ꓟ ꓐꓰ ꓕꓲ ꓡꓰ ꓮꓸ ꓫꓵ ꓞꓳ ꓫꓵꓽ ꓥ ꓡꓰ ꓥ ꓪꓴ-ꓢ ꓔꓯ ꓘꓴ ꓓꓰꓽ ꓢꓴ ꓠꓬ ꓪꓴ-ꓢ ꓘꓳ ꓣꓴ ꓖꓶ ꓡ ꓟ ꓬꓲ ꓝꓲꓸ ꓬꓲ ꓙꓵꓹ ꓥ ꓟ ꓔꓯ ꓕꓱ ꓡꓱ ꓣꓳ ꓔꓯ ꓖꓳ ꓡꓱ ꓫꓵꓽ ꓖꓳ ꓘꓶꓻ ꓛꓲ ꓙꓲˍ ꓟ ꓬꓲ ꓝꓲꓸ ꓬꓲ ꓙꓵꓹ ꓖꓶ ꓔ ꓟ ꓔꓯ ꓖꓳ ꓡꓱ ꓚꓬꓹ ꓪ ꓓꓽ ꓥ꓿ ꓔꓯ ꓗꓪ ꓟꓴ ꓖꓪ ꓕꓳ ꓶ 32 ꓕꓱ 6 ꓝꓲꓸ ꓗꓪ ꓶ ꓮ ꓔꓲꓸ ꓤ ꓵ ꓠꓬꓲ ꓢꓯꓼ ꓠꓲ ꓟꓴ ꓖꓪ ꓕꓳ ꓶ 32 ꓕꓱ 6 ꓝꓲꓸ ꓗꓪ ꓖꓳ ꓗꓪ ꓟꓲ ꓕꓱ ꓡꓱ ꓐꓯ ꓔ ꓥ꓿ ꓥꓪ ꓡꓰ ꓵ ꓩꓴ ꓡ ꓥꓳ꓿ ꓟꓴ ꓖꓪ ꓕꓳ ꓶ 32 ꓕꓱ 6 ꓝꓲꓸ ꓖꓳ ꓡꓱ ꓠꓬꓲ ꓠꓲꓹ ꓒꓴꓽ ꓠꓲꓹ ꓡꓱ ꓢꓴ ꓮꓽ ꓟ ꓥ ꓟꓲ ꓠꓴ ꓔꓯ ꓧꓪ ꓟꓶ ꓓꓻ ꓕꓯ ꓪꓽ ꓘꓴ ꓝꓲ꓿ ꓖꓳ ꓡꓱ ꓠꓬ ꓫꓸ ꓙꓵˍ ꓟ ꓬꓲꓻ ꓙꓬ ꓓꓽ ꓟ ꓙꓲꓽ ꓡ ꓕꓯ ꓬꓲ ꓔꓯ ꓟꓽ ꓟꓶ ꓡꓰ꓿ ꓔꓯ ꓗꓪ ꓟꓲ ꓖꓳ ꓡꓱ ꓐꓯ ꓔ ꓐꓷ꓿ ꓠꓲꓹ ꓒꓴꓽ ꓠꓲꓹ ꓡꓱ ꓢꓴ ꓮꓽ ꓟ ꓥ ꓟꓲ ꓖꓳ ꓡꓱ ꓐꓯ꓿ ꓔꓯ ꓗꓪ ꓣꓳ ꓔꓯ ꓗꓪ ꓐꓰ ꓕꓲ ꓞꓲꓼ ꓗꓪ ꓵ ꓟꓶ ꓕꓯ ꓪꓴ-ꓢ ꓔꓯ ꓧꓪ ꓟ ꓠꓬ ꓣꓳ ꓢꓴ ꓐꓯ ꓪ ꓡꓰ ꓕꓲ ꓫꓵꓽ ꓫꓵꓽ ꓒꓴꓽ ꓡꓳ ꓧꓪ ꓕꓯ ꓮ ꓡꓲ ꓥ ꓪꓴꓽ ꓛꓰꓽ ꓟꓲ ꓧꓪ ꓤ ꓕꓽ ꓠꓲꓹ ꓟ ꓐ ꓢꓴ ꓧꓪ ꓪ ꓡꓰ ꓔꓲ ꓪꓴ-ꓢ ꓔꓯ ꓧꓪ ꓠꓲ ꓠꓲꓹ ꓒꓴꓽ ꓠꓲꓹ ꓡꓱ ꓢꓲ ꓠꓲ ꓧꓪ ꓠꓹ ꓟ ꓔꓯ ꓟꓳꓸ ꓔꓯ ꓗꓪ ꓐꓯ ꓔ ꓟ ꓔꓯ ꓖꓳ ꓡꓱ ꓡꓳꓸ ꓟꓳꓻ ꓪ ꓓꓽ ꓥ꓿ ꓮ ꓔꓳ ꓔꓳ ꓕꓲ ꓕ ꓪꓴ-ꓢ ꓘꓳ ꓣꓴ ꓐꓱ ꓫꓬ ꓠꓲ ꓐꓯ ꓢꓲ ꓕꓲ ꓕ ꓖꓶ ꓠꓲ ꓛꓱꓼ ꓓꓽ ꓖ ꓮ ꓠꓯꓸ ꓥꓳ ꓡꓰ ꓣꓳ ꓡꓰ ꓢꓲ ꓥꓪ ꓙꓳ ꓐꓯ ꓓꓽ ꓛꓱꓼ ꓓꓽ ꓖ ꓬꓲ ꓢꓲ ꓖꓶ ꓟꓽ ꓥ ꓐꓷ꓿ ꓠꓲꓹ ꓒꓴꓽ ꓠꓲꓹ ꓡꓱ ꓢꓲ ꓠꓬꓲ ꓧꓪ ꓠ ꓗꓹ ꓟ ꓔꓯ ꓔꓲ ꓗꓪ ꓐꓰ ꓡꓳꓸ ꓢꓷꓸ ꓪ ꓓꓽ ꓥ꓿ ꓮ ꓤ ꓝꓮꓲ ꓟꓴꓽ ꓖꓪ ꓕꓳ 69 ꓕꓱ ꓪꓴꓸ ꓗꓪ ꓖꓶ ꓕꓲ ꓘꓶꓽ ꓤ ꓵ ꓠꓬ ꓠꓲ ꓟꓴꓽ ꓖꓪ ꓕꓳ 69 ꓕꓱ 13 ꓝꓲꓸ ꓗꓪ ꓡꓰ ꓐꓯ ꓐꓷˍ ꓐꓯ ꓕꓽ ꓠꓬ 69 ꓕꓱ 13 ꓝꓲꓸ ꓗꓪ ꓕꓱ ꓡꓱ ꓐꓯ ꓔ ꓥ꓿ ꓖꓳ ꓡꓱ ꓥ ꓟꓲ ꓬꓲꓻ ꓧꓳꓽ ꓧꓪꓽꓳ꓾ ꓘꓳ ꓣꓴ ꓓꓻˍ ꓟ ꓝꓲꓸ ꓗꓪ ꓥꓪ ꓠꓽ ꓠꓴ ꓔꓯ ꓘꓴꓻˍ ꓥꓳ꓿ ꓪꓴ-ꓢꓺꓳ꓾ ꓠꓴ ꓠꓲꓹ ꓙꓽ ꓟꓬ ꓗꓪ ꓟ ꓡꓰ ꓥꓪ ꓔꓯ ꓒꓳꓹ ꓖꓶ ꓡꓯ꓿ ꓠꓴ ꓙ ꓟꓳ ꓘꓶꓽ ꓔꓯ ꓛꓳ ꓢꓲ ꓥꓪ ꓔꓯ ꓚꓷꓹ ꓙ ꓡꓯ꓿ ꓕꓱ ꓗꓪ ꓐꓯ ꓠꓲꓹ ꓫꓵˍ ꓟ ꓕꓱ ꓕꓲ ꓝꓲꓸ ꓗꓪ ꓐꓰ ꓐꓯ ꓠꓲꓹ ꓫꓵˍ ꓟ ꓠꓬ ꓬꓲꓻ ꓧꓳꓽ ꓧꓪꓽꓳ꓾ ꓘꓳ ꓣꓴ ꓓꓻˍ ꓟ ꓝꓲꓸ ꓗꓪ꓾ ꓕꓱ ꓗꓪ ꓐꓰ ꓕꓱ ꓕꓲ ꓝꓲꓸ ꓗꓪ ꓛꓳꓽ ꓠꓬꓲ ꓕꓯ ꓫꓬꓼ ꓫꓬꓼ ꓐꓯ ꓔ ꓥꓳ ꓡꓰ ꓬꓲ ꓝꓲꓸ ꓙꓳˍ ꓟ ꓔꓯ ꓪꓴ-ꓢ ꓡꓰ ꓣꓳ ꓔꓯ ꓕꓱ ꓡꓱ ꓬꓲ ꓝꓲꓸ ꓖꓶ ꓔ ꓟ ꓔꓯ ꓡꓳꓸ ꓟꓳꓻ ꓪ ꓓꓻ ꓥ꓿ ꓬꓲ-ꓢ-ꓬ ꓕꓳ ꓶ ꓖꓳ ꓟ ꓔꓯ ꓟꓽ ꓵ ꓔꓬ ꓥꓳ ꓡꓰ ꓫꓬꓹ ꓖꓶ ꓕꓯ ꓠꓬ ꓪꓴ-ꓢ ꓐꓯ ꓘꓶ ꓔꓯ ꓧꓪ ꓟꓴ ꓮ ꓠꓬꓲ ꓧꓪ ꓠꓲꓹ ꓫꓵˍ ꓟꓲ ꓧꓪ ꓟꓴ ꓟꓽ ꓓ ꓟ ꓬꓲ ꓝꓲꓸ ꓛꓲ ꓡ ꓥꓳ ꓖꓳ ꓡꓱ ꓐꓯ ꓔ ꓢꓴ 55 ꓕꓱ ꓟ ꓠꓯꓸ ꓘꓶꓽ ꓗꓪ ꓚꓳ ꓑꓳꓸ ꓵ ꓖꓰ ꓕꓽ ꓖꓳ ꓡꓱ ꓐꓯ ꓔ ꓥ꓿ ꓖꓳ ꓡꓱ ꓥ ꓟ ꓑꓶꓸ ꓓꓴ ꓠꓬꓲ ꓬꓳ-ꓢꓯꓸ ꓔꓬ ꓟ ꓕꓱ ꓕꓲ ꓙꓵꓹ ꓗꓪ ꓕꓲ ꓥ ꓪꓴ-ꓢ ꓠꓯꓸ ꓗꓪ ꓡꓯꓼ ꓙꓱ ꓔ ꓢꓲ ꓦꓬꓼ ꓠꓬꓲ ꓗꓳꓸ ꓠꓬꓲ ꓟ ꓕꓯꓽ ꓢꓲ ꓒꓴꓽˍ ꓟ ꓠꓽ ꓠꓱꓸ ꓐꓯ ꓮꓸ ꓫꓵ ꓡꓲ ꓟꓽ ꓙꓳ ꓐꓯˍ ꓟ ꓔꓯ ꓔꓯ ꓗꓪ ꓐꓰ ꓡꓳꓸ ꓢꓷꓸ ꓪ ꓓꓻ ꓥ꓿ ꓪ ꓕꓽ ꓝꓸ ꓡ ꓢꓲ ꓢꓲ ꓗꓪ ꓮꓽ ꓢꓳ ꓬꓳ-ꓦ ꓕꓳ 6 ꓕꓱ ꓗꓪ ꓵ ꓗꓷ ꓟ ꓔꓯ ꓥ ꓟꓲ ꓗꓪ ꓮ ꓔꓯ ꓐꓯ ꓠꓲꓹ ꓫꓵˍ ꓥ꓿ ꓔꓯ ꓗꓪ ꓥ ꓟꓲ ꓮꓽ ꓠꓱ ꓕꓯ ꓟ ꓢꓲ ꓒꓽ ꓬꓰ-ꓢꓴ ꓦꓬꓼ ꓠꓬꓲ ꓗꓪ ꓢꓲ ꓒꓽ ꓬꓰ-ꓢꓴ ꓔꓯ ꓧꓪ ꓗꓷ ꓢꓴ ꓕꓲ ꓣꓳ ꓙꓳˍ ꓟ ꓔꓯ ꓡꓳꓸ ꓟꓳꓻ ꓪ ꓓꓻ ꓥ꓿ ꓮꓽ ꓟꓴ ꓕꓯꓽ ꓢꓲ 22 ꓝꓲꓸ ꓗꓪ ꓐꓰ ꓚꓳ ꓑꓳꓸ ꓵ ꓕꓯ ꓡꓳꓸ ꓪ ꓓꓻ ꓥ꓿ ꓢꓲ ꓒꓽ ꓬꓰ-ꓢꓴ ꓠꓬ ꓗꓳꓹ ꓐꓽ ꓢꓲ ꓗꓪ ꓖꓰ ꓫꓬꓼ ꓐ ꓠꓲꓸ ꓐꓯ ꓕꓲ ꓗ ꓘꓹ ꓒꓱ ꓠꓴ ꓐꓯ ꓕꓲ ꓛꓱꓽ ꓔꓯ ꓢꓲ ꓖꓰ ꓫꓬꓼ ꓐ꓿ ꓖꓳ ꓗꓪ ꓛꓲ ꓕꓯ ꓞꓳ ꓜꓴꓻ ꓥ ꓐꓰ ꓬꓲ ꓔꓯ ꓖꓳ ꓡꓱ ꓖꓼ ꓙꓰ ꓐ ꓖꓳ ꓡꓱ ꓧꓪ ꓐ꓿ ꓪꓴꓸ ꓕꓽ ꓖꓳ ꓗꓪ ꓔꓲ ꓢꓲ ꓒꓽ ꓬꓰ-ꓢꓴ ꓔꓯ ꓧꓪ ꓟꓶ ꓡꓰ ꓐꓷ꓿ ꓪꓴꓸ ꓕꓽ ꓖꓳ ꓗꓪ ꓧꓪ ꓟꓶ ꓡꓰ ꓕꓯ ꓢꓲ ꓒꓽ ꓬꓰ-ꓢꓴ ꓡꓰ ꓗꓪ ꓡꓰ ꓐꓯ ꓖꓶˍ ꓐꓯ ꓠꓬ ꓮꓽ ꓢꓴ ꓔꓯ ꓬꓲꓻ ꓐꓲ ꓗꓳ ꓐꓽ ꓢꓲ ꓗꓪ ꓬꓲ ꓔꓯ ꓧꓪ ꓟꓶ ꓗꓷ ꓠꓬ ꓐꓯꓳ꓿ ꓟꓸ ꓒꓽꓳ ꓠꓴ ꓕꓻ ꓕꓲ ꓗꓪ ꓥꓳ ꓡꓰ ꓬꓲ ꓐꓽ ꓫꓸ ꓪ ꓐꓯ ꓕꓯ ꓕꓲ ꓗꓪ ꓠꓴ ꓮ ꓕꓽ ꓛꓲ ꓡ ꓥ ꓐꓯ ꓠꓬꓲ ꓞꓳ ꓜꓴꓻ ꓟ ꓖꓳ ꓡꓱ ꓠ ꓠꓬꓲ ꓐꓷ꓿ ꓪꓴꓸ ꓕꓽ ꓢꓲ ꓒꓽ ꓬꓰ-ꓢꓴ ꓒꓳꓹ ꓖꓶ ꓠꓴ ꓟ ꓢꓲ ꓒꓽ ꓬꓰ-ꓢꓴ ꓮ ꓡ ꓞꓳ ꓠꓲꓹ ꓟ ꓔꓯ ꓮꓽ ꓙꓵ ꓢꓯꓼ ꓬꓰ ꓢꓷꓸ ꓔ ꓥꓳ ꓢꓯꓼ ꓕꓽ ꓬꓲ ꓡꓰ ꓮ ꓡꓲ ꓒꓳꓹ ꓖꓶˍ ꓐꓯ ꓠꓬ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓠꓴ ꓪꓽ ꓥꓪ ꓔꓯ ꓧꓪꓸ ꓟ ꓠꓬ ꓢꓷꓸ ꓡꓰ ꓓꓴ ꓟꓳꓻ ꓗꓷ ꓠꓬꓲ ꓟꓽ ꓥ꓿ ꓑ ꓑ ꓤ ꓐꓳ ꓡꓰ ꓠꓬꓲ ꓥ ꓐꓯ ꓔ꓿ ꓔꓯ ꓗꓪ ꓣꓳ ꓮꓽ ꓘꓶꓸ ꓓꓴꓽ ꓙꓽ ꓕꓱ ꓕꓲ ꓝꓲꓸ ꓔꓯ ꓗꓳ ꓑꓳ ꓔ ꓑꓳꓸ ꓓꓴꓽ ꓙꓽ ꓓꓴ ꓮꓽ ꓘꓶꓸ ꓙꓳˍ꓿ ꓖꓳ ꓦꓬꓼ ꓠꓬꓲ ꓗꓪ ꓡ ꓞꓳ ꓐꓯˍ ꓟ ꓠꓬ ꓤ ꓓꓴ ꓠꓬ ꓤ ꓛꓬ ꓥꓳ ꓡꓰ ꓣꓳ ꓖꓶ ꓤ ꓔꓬ ꓥꓳ꓿ ꓣꓱꓽ ꓟꓽ ꓬꓰ ꓐꓱ ꓫꓵꓽ ꓟꓽ ꓥ꓿ ꓖꓳ ꓡꓱ ꓥ ꓟꓲ ꓢꓲ ꓒꓽ ꓬꓰ-ꓢꓴ ꓐꓯˍ ꓟ ꓠꓬ ꓔꓯ ꓗꓪ ꓢꓷꓸ ꓡꓰ ꓓꓴ ꓖꓶ ꓢꓲ ꓒꓽ ꓬꓰ-ꓢꓴ ꓠꓬ ꓟꓯꓻ ꓬꓰ ꓔꓬ꓿ ꓖꓳ ꓡꓱ ꓥ ꓟꓲ ꓖꓳ ꓟ ꓔꓯ ꓧꓪꓸ ꓫꓵꓽ ꓟꓽ ꓥ꓿ ꓠꓴ ꓪꓽ ꓕꓲ ꓜꓴꓻ ꓖꓳ ꓟ ꓔꓯ ꓧꓪꓸ ꓫꓵꓽ ꓟꓽ ꓥ꓿ ꓖꓳ ꓡꓱ ꓐꓯ ꓖꓶˍ ꓐ ꓢꓲ ꓒꓽ ꓬꓰ-ꓢꓴ ꓠꓲ ꓪꓽ ꓔꓯ ꓗꓪ ꓫꓵꓽ ꓥ ꓐꓯ ꓢꓲ ꓒꓽ ꓬꓰ-ꓢꓴ ꓡꓰ ꓑ ꓑ ꓥꓪꓽ ꓑꓬ ꓗꓪ ꓚꓬꓴˍ ꓙꓳ ꓥꓳ ꓡꓰ ꓡ ꓞꓳ ꓥꓪꓽ ꓔꓴ ꓔꓯ ꓡꓲ ꓔꓴ ꓔꓯ ꓖꓶ ꓤ ꓖꓶ ꓐꓳ ꓤ ꓐꓳ ꓡꓲ ꓝꓲˍ ꓟ ꓥ ꓠꓬ ꓛꓱꓼ ꓡꓱꓼ ꓙꓲ ꓗꓪ ꓮ ꓡꓲ ꓥ ꓡꓲ ꓒꓯꓹ ꓝꓸ ꓑꓮꓲ ꓗꓪ ꓬꓲꓻ ꓙꓬ ꓗꓪ ꓐꓰ ꓛꓱꓼ ꓡꓱꓼ ꓙꓲ ꓑꓶꓸ ꓡꓲ ꓝꓲˍ ꓟ ꓬꓲ ꓫꓵꓹ ꓙꓽ ꓟꓯꓹ ꓢꓲ ꓒꓽ ꓬꓰ-ꓢꓴ ꓡꓰ ꓬꓰ ꓗꓷ ꓥꓳ ꓡꓰ꓿ ꓖꓳ ꓡꓱ ꓥ ꓟꓲ ꓔꓴ ꓗꓪ ꓠꓬ ꓤ ꓪꓸ ꓓꓳ ꓪꓸ ꓟ ꓑꓶꓸ ꓓꓴ ꓐꓯ ꓠꓲꓹ ꓫꓵˍ ꓟ ꓔꓴ ꓗꓪ ꓢꓲ ꓒꓽ ꓬꓰ-ꓢꓴ ꓤ ꓐꓳ ꓡꓰ ꓠꓬꓲ ꓥ ꓡꓳ ꓖꓳ ꓡꓱ ꓐꓯ ꓔ ꓥꓳ ꓡꓰ꓿ ꓔꓴ ꓗꓪ ꓣꓳ ꓕꓲ ꓫꓵꓽ ꓑ ꓑ ꓤ ꓐꓳ ꓡꓰ ꓠꓬꓲ ꓥ ꓖꓳ ꓡꓱ ꓐꓯ ꓣꓳ ꓔꓴ ꓗꓪ ꓣꓳ ꓕꓲ ꓫꓵꓽ ꓓꓴꓽ ꓙꓽ ꓠꓬꓲ ꓕꓽ ꓕꓲ ꓟ ꓮ ꓡꓲ ꓟ ꓔꓯ ꓖꓶ ꓕꓲ ꓣꓳ ꓔꓯ ꓖꓴ ꓢꓲ ꓐꓯ ꓠꓬꓲ ꓫꓵꓽ ꓟꓽ ꓥ ꓥꓳ ꓡꓰ꓿ ꓣꓳ ꓖꓳ ꓫꓵꓽ ꓕꓲ ꓫꓱꓹ ꓙꓳˍ ꓥꓳ ꓡꓰ ꓣꓳ ꓠꓯꓸꓼ ꓗꓪ ꓔꓯ ꓗꓪ ꓟꓸ ꓒ ꓢ ꓟꓳ ꓬꓲ ꓠꓴ ꓟ ꓔꓯ ꓟ ꓪꓽ ꓗꓷ ꓐꓯ ꓡ ꓥꓳ ꓡꓰ꓿ ꓕꓲ ꓧꓪꓹ ꓧꓪ ꓥ ꓚꓵ ꓟꓶ ꓠꓴ ꓣꓳ ꓦꓯꓸ ꓑꓲ ꓐꓹ ꓓꓰ ꓤ ꓦꓵ ꓦꓬꓼ ꓠꓬꓲ ꓬꓰ ꓕꓽ ꓠꓲ ꓮ ꓕꓽ ꓡꓰ ꓟꓽ ꓡꓳ ꓫꓵꓽ ꓖꓶ ꓜꓲꓼ ꓡꓳ ꓪ ꓠꓯ ꓥꓳ ꓡꓰ꓿ ꓒ ꓐꓲ ꓡ ꓐ ꓮ ꓐꓶ ꓣꓳ ꓔꓯ ꓗꓪ ꓕꓽ ꓔ ꓪꓽ ꓘꓴ ꓦꓬꓼ ꓜꓽ ꓠꓬ ꓕꓲ ꓜꓴ ꓣꓳ ꓕꓲ ꓡꓯꓼ ꓔꓲ ꓥ ꓢꓶ ꓟꓲꓽ ꓬꓯꓼ ꓤ ꓟ ꓑꓶꓸ ꓓꓴ ꓔꓲ ꓟꓽ ꓡꓳꓹ ꓫꓬꓼ ꓛꓬ ꓥ ꓖꓳ ꓡꓱ ꓙꓽ ꓟꓳˍ ꓠꓯ꓿ ꓥꓳ ꓡꓱ ꓖꓶ ꓦꓵꓻ ꓦꓬꓼ ꓠꓬꓲ ꓟ ꓬꓰ ꓤ ꓠꓴ ꓪꓽ ꓣꓳ ꓖꓶ ꓢꓷꓸ ꓔ ꓐꓷˍ ꓥꓳ ꓡꓰ꓿ ꓮ ꓡꓲ ꓟ ꓦꓵꓻ ꓦꓬꓼ ꓠꓬꓲ ꓬꓰ ꓖꓶ ꓠꓲ ꓒ ꓐꓲ ꓒ ꓐꓲ ꓮꓽ ꓟꓯꓹ ꓔꓲ ꓐꓲ ꓡ ꓥꓳ ꓡꓰ꓿ ꓮ ꓟꓸ ꓒ ꓢ-ꓟꓴ-ꓬꓲ ꓠꓬ ꓡꓰ ꓐꓯ ꓮ ꓐꓶ ꓢ ꓠꓬꓲ ꓟꓶ ꓘꓶꓽ ꓮ ꓐꓲ ꓛꓳꓼ ꓠꓬꓲ ꓟꓶ ꓘꓶꓽ ꓤ ꓖꓶ ꓕꓲ ꓡꓰ ꓜꓲꓼ ꓡ ꓐꓯ ꓮꓽ ꓘꓶꓸ ꓜꓳꓽ ꓟꓸ ꓒ ꓢ-ꓟꓴ-ꓬꓲ ꓠꓬ ꓕꓽ ꓕꓽ ꓪꓴꓸ ꓘꓶꓽ ꓥꓪ ꓖꓳ ꓡꓱ ꓐꓯˍ ꓥꓳ ꓡꓰ꓿ ꓥꓪ ꓖꓶ ꓖꓳ ꓟ ꓔꓯ ꓓꓴꓽ ꓙꓽ ꓛꓲ ꓟꓸ ꓟꓲ ꓝꓲꓸ ꓕꓱ ꓟ ꓔꓯ ꓵ ꓟꓶ ꓕꓽ ꓥꓪ ꓔꓯ ꓖꓶ ꓖꓳ ꓡꓱ ꓓꓴꓽ ꓙꓽ ꓛꓲ ꓡꓳ ꓪ ꓠꓯ꓿ ꓮ ꓡ ꓞꓳ ꓤ ꓕꓱ ꓫꓵꓽ ꓟ ꓞꓳ ꓐꓯ ꓪꓽ ꓣꓳ ꓥ ꓡꓰ ꓥꓳ ꓣꓳ ꓪꓽ ꓙꓲ ꓢꓴ ꓥꓳ ꓡꓰ ꓜꓽ ꓓꓴ ꓟ ꓜꓽ ꓟꓽ ꓛꓲ ꓫꓵꓽ ꓟꓽ ꓥ꓿ ꓜꓽ ꓓꓴ ꓙꓳˍ ꓡꓰ ꓟꓽ ꓜꓽ ꓮ ꓥ ꓜꓽ ꓓꓴ ꓟꓽ ꓙꓽ ꓖꓶˍ ꓡꓰ ꓪꓽ ꓘꓴ ꓫꓵꓽ ꓗꓪ ꓠꓬ ꓣꓳ ꓠꓬ ꓜꓲꓼ ꓠ ꓔ ꓥ ꓐꓯ ꓠꓴ ꓣꓳ ꓔꓯ ꓗꓪ ꓙꓳ ꓧꓪꓸ ꓛꓲ ꓓꓴ ꓙꓳˍ ꓟꓽ ꓥ ꓐꓯ ꓕꓽ ꓠꓬ ꓢꓴ ꓐꓯ ꓪ ꓡꓰ ꓮ ꓕꓱ ꓡꓰ ꓑꓳ ꓟ ꓐꓯ ꓕꓽ ꓥꓳ ꓡꓰ ꓮ ꓕꓽ ꓕꓽ ꓪꓽ ꓘꓴ ꓤ ꓪ ꓡꓰ ꓕꓲ ꓕꓽ ꓫꓵꓽ ꓔꓯ ꓠꓬ ꓟꓽ ꓜꓲꓼ ꓠꓬ ꓢꓴ ꓜꓽ ꓓꓴ ꓤ ꓙꓽ ꓖꓶ ꓟ ꓕꓲ ꓫꓵꓽ ꓫꓵꓽ ꓟ ꓬꓲ ꓟ ꓐꓯ ꓢꓲ ꓠꓲ ꓖꓳ ꓡꓱ ꓖꓰ ꓬꓰ ꓠꓴ ꓠꓬꓲ ꓪꓴ-ꓢ ꓔꓯ ꓧꓪ ꓙꓳ ꓫꓵꓽ ꓧꓪ ꓟ ꓟꓽ ꓗꓷ ꓬꓰ ꓕꓲ ꓗꓪ ꓙꓳ ꓢꓲ ꓒꓽ ꓬꓰ-ꓢꓴ ꓡꓰ ꓖꓳ ꓦꓬꓼ ꓠꓬꓲ ꓗꓪ ꓬꓲ ꓞꓳ ꓤ ꓔꓯ ꓐꓯ ꓗꓷ ꓟ ꓐꓰ ꓕꓲ ꓡꓰ ꓣꓳ ꓔꓯ ꓖꓶ ꓖꓳ ꓡꓱ ꓣꓳ ꓖꓶ ꓖꓳ ꓡꓱ ꓬꓰ ꓐ ꓠꓬ ꓣꓳ ꓔꓯ ꓖꓶ ꓐꓯ ꓬꓰ ꓫꓵꓽ ꓐꓯ ꓘꓶ ꓥ ꓐꓯ ꓥꓪ ꓠꓬ ꓕꓱ ꓡꓱ ꓥꓪ ꓚꓲ ꓛꓬ ꓕꓱ ꓡꓱ ꓢꓳ ꓣꓴ ꓟꓶ ꓓꓴ ꓧꓪ ꓛꓲ ꓓꓴ ꓙꓳˍ ꓥ꓿ ꓖꓳ ꓡꓱ ꓠꓬꓲ ꓔꓳ ꓗꓪ ꓣꓳ ꓮꓽ ꓙꓵ ꓢꓴ ꓑ ꓙꓽ ꓢꓴ ꓔꓯ ꓥ ꓟꓲ ꓕꓱ ꓡꓱ ꓟꓲ ꓙꓰ ꓗꓳꓸ ꓙꓲ ꓗꓪ ꓗꓪ ꓣꓳ ꓮꓽ ꓙꓵ ꓢꓴ ꓥꓪ ꓟꓲ ꓥꓳ ꓥꓳ ꓡꓰ ꓖꓳ ꓡꓱ ꓒꓬꓱꓼ ꓗꓳ ꓖꓳ ꓡꓱ ꓬꓰ ꓗꓷ ꓫꓵꓽ ꓥꓳ ꓣꓳ ꓡ ꓞꓳ ꓐꓴ ꓠꓬ ꓮꓽ ꓙꓵ ꓢꓴ ꓖꓳ ꓡꓱ ꓥ ꓟꓲ ꓓꓽ ꓟ ꓠꓬ ꓢꓴ ꓐꓯ ꓪ ꓡꓰ ꓪꓴ-ꓢ ꓔꓯ ꓠꓸ ꓐ ꓕꓲ ꓠꓲꓹ ꓟ ꓘꓴꓽ ꓗꓪ ꓙꓳ ꓓꓴꓽ ꓙꓽ ꓢꓲ ꓠꓬꓲ ꓜꓲꓼ ꓓꓴ ꓮꓸ ꓫꓵ ꓥ ꓡꓰ ꓥ ꓪꓽ ꓘꓴ ꓜꓲꓼ ꓓꓴ ꓕꓲ ꓟ ꓙꓳ ꓐꓯ ꓕꓽ ꓠꓬ ꓖꓳ ꓟ ꓔꓯ ꓓꓴꓽ ꓙꓽ ꓔ ꓢꓲ ꓠꓬꓲ ꓪꓽ ꓘꓴ ꓙ ꓠ ꓔ ꓥ ꓐꓯ ꓠꓴ ꓠꓲꓹ ꓟ ꓪꓽ ꓘꓴ ꓙ ꓡꓯꓽ ꓘꓳ ꓠ ꓔ ꓥ ꓐꓯ ꓠꓴ ꓠꓲꓹ ꓟ ꓟ ꓖꓳ ꓟ ꓗꓷ ꓠ ꓔ ꓪꓳ ꓫꓬꓹ ꓐꓷ ꓥ꓿ ꓟꓽ ꓥ ꓕꓯ ꓠꓬ ꓜꓽ ꓓꓴ ꓟ ꓖꓲ ꓕꓽ ꓟꓽ ꓐꓯ ꓖꓶ ꓪꓽ ꓠꓬꓲ ꓙꓽ ꓖꓶ ꓦ ꓠꓴ ꓖꓳ ꓡꓱ ꓔꓲ ꓜꓽ ꓪ ꓡ ꓠꓯ ꓐꓯ ꓠꓲꓹ ꓫꓵˍ ꓟ ꓠꓬꓲ ꓠꓲꓹ ꓟ ꓟ ꓣꓳ ꓠꓲꓹ ꓟ ꓟ ꓖꓳ ꓟ ꓔꓯ ꓟꓳꓸ ꓟꓽ ꓥ ꓥ ꓪ꓿ ꓕꓱ ꓡꓱ ꓮ ꓕꓽ ꓕꓽ ꓪꓽ ꓘꓴ ꓙꓲ ꓗꓪ ꓥ ꓟꓲ ꓕꓱ ꓡꓱ ꓜꓲꓼ ꓡ ꓠꓹ ꓟ ꓦꓯ ꓑꓲ ꓐꓹ ꓓꓰ ꓗꓪ ꓥꓳ ꓡꓰ ꓦꓵꓻ ꓦꓬꓼ ꓠꓬꓲ ꓗꓪ ꓜꓲꓼ ꓡ ꓕꓯ ꓪ ꓡꓰ ꓔꓲ ꓜꓲꓼ ꓡꓯ ꓐꓯ ꓢꓲ ꓥꓪ ꓚꓲ ꓛꓬ ꓥ ꓟꓲ ꓖꓳ ꓡꓰ ꓪꓴꓸ ꓠꓲꓹ ꓫꓬ ꓥ ꓬꓲꓼ ꓠꓬꓲꓸ ꓖꓶ ꓠꓲꓹ ꓫꓬ ꓥ ꓐꓯ ꓠꓴ ꓪ ꓠꓯꓸ ꓥꓳ ꓡꓰ ꓮꓽ ꓘꓶ ꓫꓸ ꓟꓳ꓿ ꓢ ꓠꓬ ꓬꓲ ꓟꓶꓽ ꓕꓲ ꓬꓲ ꓟꓶꓽ ꓕꓲ ꓘꓶꓽ ꓐꓯ ꓗꓹ ꓢ ꓠꓲ ꓗꓪ ꓓꓽ ꓠꓬꓲ ꓘꓳ ꓡꓲ ꓕꓴ ꓕꓳ ꓶ 6 ꓕꓱ 2 ꓝꓲꓸ ꓗꓪ ꓠꓬꓲ ꓘꓳ ꓡꓲ ꓕꓴ ꓕꓳ ꓶ 6 ꓕꓱ 2 ꓝꓲꓸ ꓮ ꓔꓲꓸ ꓤ ꓵ ꓢꓲ ꓠꓲ ꓕꓽ ꓠꓬꓲ ꓠꓽ ꓡꓰ ꓥꓳ꓿ 6 ꓕꓱ 2 ꓝꓲꓸ ꓖꓳ ꓡꓱ ꓠꓬꓲ ꓕꓱ ꓗꓪ ꓘꓳ ꓣꓴ ꓓꓻ ꓟ ꓝꓲꓸ ꓠꓬ ꓮ ꓟꓶ ꓥꓳ꓿ ꓢꓯꓼ ꓟꓬ ꓟꓶ ꓓꓻ ꓟ ꓦꓬꓼ ꓠꓬꓲ ꓦꓬꓼ ꓠꓬꓲˍ ꓟꓲ ꓮ ꓟꓶ ꓥꓳ꓿ ꓪꓴꓸ ꓗꓪ ꓗꓽ ꓔꓯ ꓚꓳꓹ ꓟꓽ ꓵ ꓪꓴꓸ ꓟ ꓓꓰꓽ ꓵ ꓠꓲ ꓖꓳ ꓡꓱ ꓥ ꓟ ꓑꓳ ꓓꓴ ꓢꓳ ꓟ ꓔꓯ ꓔꓲ ꓡꓲ ꓢꓲ ꓠꓬꓲ ꓕꓱ ꓗꓪ ꓬꓲ-ꓢ-ꓬ ꓕꓳ 55 ꓕꓱ 6 ꓝꓲꓸ ꓗꓪ ꓚꓳ ꓐꓳ ꓐꓯ ꓔ ꓟ ꓔꓯ ꓥꓪ ꓔꓯ ꓟꓸ ꓟꓲ ꓬꓳ-ꓦ ꓕꓳ 6 ꓕꓱ 25, 26, 27 ꓗꓪ ꓙꓳˍ ꓟ ꓔꓯ ꓝꓸ ꓢꓲ ꓠꓬꓲ ꓣꓳ ꓢꓯꓼ ꓟꓬ ꓟꓶ ꓠꓹ ꓟ ꓟꓲ ꓕꓲ ꓕꓽ ꓓꓰꓽ ꓥ ꓐꓷ꓿ ꓥ ꓠꓬ ꓕꓱ ꓡꓱ ꓓꓴꓽ ꓙꓽ ꓔꓬ ꓮ ꓟꓶ ꓮ ꓠꓬꓲ ꓕꓽ ꓟꓴ ꓓꓴ ꓡ ꓕꓽ ꓥꓳ ꓡꓰ꓿ ꓪ ꓟ ꓠꓯ ꓡꓯ ꓗꓪ ꓣꓳ ꓢꓷꓸ ꓔ ꓟ ꓐꓰ ꓕꓲ ꓡꓰ ꓠꓱꓸ ꓐꓯ ꓤ ꓠꓬ ꓫꓵꓻ ꓖꓴ ꓙꓳ ꓕꓲ ꓝꓮꓲ ꓓꓰ ꓠꓬꓲ ꓠꓴ ꓜꓲꓽ ꓜꓲꓽ ꓑꓲꓹ ꓑꓲꓹ ꓟꓽ ꓓꓴꓽ ꓙꓽ ꓔ ꓟ ꓗꓪ ꓒꓬꓱꓼ ꓡ ꓕꓽ ꓫꓵꓻ ꓖꓴ ꓙꓳ ꓐꓯ ꓕꓽ ꓠꓽ ꓮ ꓠꓽ ꓬꓲꓼ ꓜꓴ ꓔꓯ ꓠꓽ ꓪꓴ-ꓢ ꓠꓲ ꓜꓶꓻ ꓟ ꓫꓵꓻ ꓡꓳ ꓢꓲ ꓟꓽ ꓥ ꓠꓽ ꓪꓴꓸ ꓡꓰ ꓐꓯ ꓠꓬꓲ ꓔꓳ ꓫꓵꓽ ꓥꓳ꓿ ꓬꓲꓼ ꓪꓽ ꓙꓲ-ꓢꓴ ꓠꓴ ꓪꓽ ꓖꓳ ꓡꓰ ꓔꓲ ꓓꓴꓽ ꓙꓽ ꓐꓷˍ ꓥꓳ꓿ ꓚꓵ ꓚꓵ ꓥꓳ꓿ ꓣꓳ ꓔꓯ ꓣꓳ ꓪꓴ-ꓢ ꓟꓲꓽ ꓙꓬ ꓢꓲ ꓗꓪ ꓕꓲ ꓮ ꓡꓲ ꓥ ꓬꓲ ꓐꓲ ꓙ ꓡꓯꓽ ꓘꓳ ꓠꓹ ꓟ ꓗꓪ ꓟꓽ ꓡꓳꓼ ꓣꓳ ꓫꓵꓽ ꓙꓳˍ ꓟ ꓑꓶꓸ ꓓꓴ ꓣꓳ ꓔꓯ ꓠꓲꓹ ꓟ ꓡꓶꓸ ꓙꓲꓽ ꓙꓳˍ ꓟ ꓔꓯ ꓠꓲꓹ ꓟ ꓡꓶꓸ ꓢꓲ ꓠꓬꓲ ꓬꓲ ꓔꓯ ꓧꓪ ꓡ ꓠꓹ ꓟ ꓣꓳ ꓔꓯ ꓦꓬꓼ ꓠꓬꓲ ꓫꓵꓻ ꓖꓶ ꓡꓳ ꓫꓵꓽ ꓥ ꓐꓷ ꓐꓯ ꓠꓬꓲ ꓥꓪ ꓠꓬ ꓖꓳ ꓡꓱ ꓐꓯ ꓔꓬ ꓥ꓿ ꓠꓴ ꓪꓽ ꓖꓶ ꓚꓳ ꓒꓯꓹ ꓐꓴ ꓥ ꓟꓲ ꓖꓳ ꓡꓱ ꓔꓲ ꓐꓯ ꓔꓬ ꓐꓷˍ ꓥꓳ꓿ ꓫꓵꓻ ꓢꓴ ꓐꓱ ꓶ ꓠꓬ ꓗꓳꓸ ꓙꓰꓳ ꓥ꓿ ꓖꓳ ꓡꓱ ꓥ ꓟꓲ ꓗꓸ ꓠꓯꓸ ꓢꓲ ꓗꓪ ꓣꓳ ꓜꓰꓻ ꓞꓹ ꓢꓴ ꓠꓬ ꓮ ꓡꓯ ꓘꓳ ꓣꓴ ꓓꓻ ꓟ ꓝꓲꓸ ꓗꓪ ꓮ ꓥꓳ ꓡꓰ ꓕꓲ ꓗꓪ ꓘꓳ ꓣꓴ ꓓꓻ ꓟ ꓝꓲꓸ ꓠꓬ ꓮ ꓟꓶ ꓥꓳ ꓐꓯ ꓟ ꓐꓰ ꓕꓲ ꓡꓰ ꓢ ꓖꓶ ꓠꓬ ꓮ ꓠꓬꓲ ꓠꓲꓹ ꓫꓵˍ ꓟꓲ ꓪꓴ-ꓢ ꓐꓯ ꓘꓶ ꓔꓯ ꓮ ꓟꓬ ꓟꓶ ꓢꓲˍ ꓟꓲ ꓮ ꓡꓲ ꓥ ꓬꓲ-ꓢ-ꓬ ꓕꓳ ꓗꓪ ꓐꓯ ꓟ ꓡꓰ ꓟꓶ ꓪ ꓟꓽ ꓓ ꓪ ꓫꓵꓽ ꓬꓲ ꓝꓲꓸ ꓛꓲ ꓡ ꓟ ꓦꓬꓼ ꓠꓬꓲ ꓛꓲ ꓡ ꓗꓴꓸ ꓥ꓿ ꓖꓳ ꓡꓱ ꓥ ꓟ ꓑꓶꓸ ꓓꓴ ꓠꓬꓲꓸ ꓠꓬꓲ ꓕꓱ ꓗꓪ ꓔꓬ ꓢꓴˍ ꓐꓰ ꓳ-ꓡ-ꓬꓲ ꓗꓪ ꓑ ꓙꓽ ꓢꓴ ꓮꓽ ꓙꓵ ꓥ ꓟꓲ ꓧꓪꓸ ꓛꓲꓽ ꓢꓲ ꓠꓬꓲ ꓮꓽ ꓘꓶꓸ ꓬꓰ ꓚꓲˍ ꓟ ꓠꓬ ꓜꓶꓻ ꓦꓬꓼ ꓠꓬꓲ ꓗꓪ ꓬꓰ ꓚꓲ ꓡꓳꓹ ꓬꓰˍ ꓟ ꓠꓬ ꓢꓲ ꓒꓽ ꓬꓰ-ꓢꓴ ꓔꓯ ꓙꓵꓻ ꓘꓳ ꓣꓴ ꓢꓲ ꓠꓬꓲ ꓦꓬꓼ ꓠꓬꓲ ꓗꓳꓸ ꓔꓬ ꓟ ꓕꓲ ꓢꓲ ꓒꓴˍ ꓟ ꓠꓽ ꓠꓱꓸ ꓐꓯꓼ ꓮꓸ ꓫꓵ ꓡꓰ ꓟꓽ ꓙꓳˍ ꓐꓯˍ ꓟ ꓟꓸ ꓟꓲ ꓗꓪ ꓐꓰ ꓧꓪ ꓟꓶ ꓓꓻ ꓟ ꓝꓲꓸ ꓠꓬ ꓕꓱ ꓕꓽ ꓓꓰꓽ ꓥꓳ ꓐꓯˍ ꓟ ꓔꓯ ꓕꓽ ꓟꓲ ꓡꓰ ꓝꓲ ꓐꓯ ꓢꓲ ꓢꓯꓼ ꓖꓶˍ ꓟ ꓕꓱ ꓗꓪ ꓛꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓪꓽ ꓘꓴ ꓢꓯꓼ ꓠꓲ ꓟꓴ ꓡꓳꓸ ꓗꓪ ꓔꓬ ꓟ ꓐꓹ ꓐ ꓪꓴ-ꓢ ꓪꓴꓽ ꓠꓴ ꓐꓯ ꓘꓶ ꓗꓪ ꓐꓰ ꓕꓲ ꓖ ꓕꓲ ꓘꓶꓽ ꓤ ꓕꓱ ꓡꓱ ꓬꓹ ꓔꓲꓸ ꓤ ꓥꓪ ꓠꓴꓽ ꓕꓱ ꓡꓱ ꓓꓴꓽ ꓙꓽ ꓖꓪꓽ ꓠꓬꓲˍ ꓟ ꓥ ꓠꓬ ꓥꓪ ꓠꓴꓽ ꓕꓱ ꓡꓱ ꓧꓪꓸ ꓛꓲꓽ ꓓꓴ ꓐꓯ ꓘꓶ ꓵ ꓟꓶˍ ꓠꓬꓲ ꓫꓸ ꓟꓳ ꓑ ꓙꓽ ꓢꓴˍ ꓐꓰ ꓥꓪ ꓚꓲ ꓛꓬ ꓟꓲ ꓜꓶꓻ ꓦꓬꓼ ꓠꓬꓲ ꓗꓪ ꓠꓴ ꓐꓯ ꓘꓶ ꓗꓪ ꓐꓰ ꓦꓬꓼ ꓠꓬꓲ ꓗꓳꓸ ꓗꓴꓸ ꓠꓹ ꓟ ꓒꓬꓱꓼ ꓡ ꓝꓲ ꓐꓰ ꓠꓴ ꓐꓯ ꓘꓶ ꓟꓽ ꓟꓲ ꓡꓲ ꓠꓹ ꓟ ꓐꓱ ꓶ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓒꓬꓱꓼ ꓡ ꓝꓲ꓿